ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ RVA ꓡꓲ-ꓢꓴ ꓢꓯꓼ ꓔꓯ ꓘꓳ ꓣꓴ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓠꓬ 2006 ꓘꓴ ꓠꓯꓸ ꓗꓪ 24 ꓠꓽ ꓕꓲ ꓠꓽ ꓟ ꓠꓽ ꓕꓲ ꓠꓬꓲ ꓥ ꓡꓳ꓿ ꓠꓬꓲꓸ ꓠꓬꓲ ꓗꓪ ꓣꓳ ꓪꓴ ꓑ ꓙꓽ ꓪ ꓟ ꓠꓬ ꓢꓲꓽ ꓫꓬ ꓕꓳ ꓔꓱꓹ ꓕ ꓟ 6000 ꓚ ꓟꓲ ꓟꓵꓽ ꓘꓳꓼ ꓒꓳꓹ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓙ ꓪꓴꓸ ꓕꓲ ꓗꓪ ꓠꓬ ꓠꓬꓲꓸ ꓠꓬꓲ ꓟ ꓢꓲꓽ ꓫꓬ ꓕꓳ ꓞꓲ ꓔꓯ ꓗꓳ ꓡꓯ ꓐꓯ ꓢ-ꓟꓴ-ꓬꓲ ꓡꓰ ꓔꓱꓹ ꓕ ꓟ ꓖꓶ ꓩꓴ ꓡ ꓥꓳ꓿ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓠꓬꓲꓸ ꓠꓬꓲ ꓗꓪ ꓣꓳ ꓐꓳ ꓑ ꓙꓽ ꓪ ꓠꓹ ꓟ ꓢꓲꓽ ꓫꓬ ꓕꓳ ꓶ ꓠꓬ ꓡꓴꓽ-ꓘ ꓕꓳ ꓶ 7 ꓕꓱ 1 ꓝꓲꓸ ꓐꓰ 10 ꓝꓲꓸ ꓗꓪ ꓛꓲ ꓥ ꓡꓳ꓿ ꓟꓯꓼ ꓕꓲ ꓦ ꓙꓵꓽ ꓒ ꓬꓲ ꓛꓳ ꓑꓸ ꓠꓻ ꓔꓬ ꓟ ꓑꓶꓸ ꓓꓴ ꓢꓲ ꓒꓽ ꓬꓰ-ꓢꓴ ꓔꓯ ꓓꓰꓽˍ ꓟ ꓢꓲꓽ ꓫꓬ ꓕꓳ ꓶ ꓝꓲꓸ ꓥ ꓡꓳ꓿ ꓬꓲ ꓠꓬ ꓙꓵꓻ ꓠꓲꓹ ꓗꓪ ꓐꓰ ꓢꓲ ꓒꓽ ꓬꓰ-ꓢꓴ ꓔꓯ ꓓꓰꓽˍ ꓡꓳ꓿ ꓙꓵꓻ ꓠꓲꓹ ꓐꓯˍ ꓟ ꓮꓸ ꓫꓵ ꓥ ꓐꓯ ꓠꓬ ꓣꓳ ꓟꓳꓻ ꓓꓻˍ ꓟ ꓟꓬ ꓢꓶꓽ ꓗꓪ ꓐꓰ ꓡꓳꓸ ꓟꓳꓻ ꓟꓽ ꓓꓻˍ ꓟ ꓐꓰ ꓣꓳ ꓪꓴꓸ ꓠꓶꓸ ꓗꓪ ꓐꓰ ꓓꓴꓽ ꓙꓽ ꓟꓽ ꓐ ꓡ ꓟ ꓔꓯ ꓙꓲˍ ꓟ ꓙꓵꓻ ꓠꓲꓹ ꓥ ꓡꓳ꓿ ꓮ ꓡꓲꓳ ꓐꓯ ꓠꓬ ꓣꓳ ꓓꓴꓽ ꓙꓽ ꓚꓱꓹˍ ꓐꓰ ꓟꓬ ꓢꓶꓽ ꓡꓰ ꓟꓳꓻ ꓟꓽ ꓓꓻˍ ꓟ ꓕꓲ ꓢꓲ ꓗꓪ ꓬꓲ ꓗꓸ ꓛꓲ ꓡꓰ ꓐꓰ ꓙꓳˍ ꓟ ꓣꓳ ꓢꓶꓸ ꓟꓽ ꓐ ꓡ ꓟ ꓔꓯ ꓙꓲˍ ꓟ ꓔꓯ ꓙꓵꓻ ꓠꓲꓹ ꓐꓰ ꓮ ꓡꓳ꓿ ꓖꓳ ꓡꓱ ꓠꓬꓲ ꓦꓲ-ꓐꓱ-ꓣꓴ ꓕꓳ ꓶ ꓗꓪ ꓙꓵꓻ ꓠꓲꓹ ꓐꓯˍ ꓟ ꓮꓸ ꓫꓵ ꓥ ꓐꓰ ꓐꓯ ꓕꓯ ꓢꓲ ꓒꓽ ꓬꓰ-ꓢꓴ ꓢ ꓠꓬ ꓚꓵ ꓚꓵ ꓬꓲꓻ ꓐ ꓡ ꓡꓳ ꓐꓰ ꓙꓲˍ ꓟ ꓔꓯ ꓐꓳ ꓔ ꓟ ꓥ ꓡꓳ ꓐꓰ ꓐꓯ ꓔ ꓡꓳ꓿ ꓖꓳ ꓡꓱ ꓠꓬꓲ ꓠꓬꓲꓸ ꓠꓬꓲ ꓟꓯꓼ ꓕꓲ ꓦ ꓙꓵꓽ ꓒ ꓠꓬ ꓢꓲ ꓒꓽ ꓬꓰ-ꓢꓴ ꓔꓬ ꓗꓪ ꓡ ꓢꓲ ꓠꓬꓲ ꓬꓲ ꓛꓳ ꓑꓸ ꓔꓯ ꓫꓬꓹ ꓖꓶ ꓠꓹ ꓟ ꓔꓬ ꓡꓳ꓿ ꓖꓳ ꓡꓱ ꓠꓬꓲ ꓢꓲ ꓒꓽ ꓬꓰ-ꓢꓴ ꓬꓲ ꓐꓯ ꓘꓶꓽ ꓔꓯ ꓠ ꓠꓹ ꓢꓲ ꓬꓲ ꓐꓲ ꓕꓲ ꓡꓰ ꓙꓲˍ ꓐꓰ ꓬꓲ ꓕꓯ ꓟꓯꓼ ꓕꓲ ꓦ ꓙꓵꓽ ꓒ ꓖꓳ ꓟ ꓠꓬ ꓠꓴ ꓠꓬ ꓥꓪ ꓦꓲ ꓠꓯꓸꓼ ꓗꓪ ꓡ ꓠꓹ ꓟ ꓟꓽ ꓒꓴ꓿ ꓠꓴ ꓐꓯ ꓘꓶꓽ ꓕꓲ ꓘꓶꓽ ꓙꓳ ꓠꓬ ꓥꓪ ꓛꓳ ꓑꓸ ꓠꓬ ꓓꓻ ꓡꓰˍ ꓥꓳ ꓐꓰ ꓐꓯ ꓖꓶˍ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓬꓲ ꓙꓵꓻ ꓠꓲꓹ ꓔꓯ ꓓꓴꓽ ꓙꓽ ꓮ ꓡꓲ ꓢꓲ ꓠꓬꓲ ꓥꓪ ꓔꓱꓹ ꓔꓱꓹꓼ ꓠꓴ ꓪꓽ ꓔꓯ ꓐꓯ ꓖꓶˍ ꓠꓬꓲ ꓬꓲ-ꓢꓷ-ꓡꓰ ꓡ ꓞꓳ ꓘꓴꓽ ꓗꓪ ꓕꓱ ꓟꓬ ꓛꓲ ꓙꓵꓻ ꓠꓲꓹ ꓪꓴꓽ ꓢꓴ ꓥꓪ ꓟꓽ ꓟꓳꓻ ꓠꓬꓲ ꓐꓰ ꓐꓯ ꓢꓲ ꓬꓲ ꓔꓯ ꓫꓱꓸ ꓖꓶˍ ꓡꓳ꓿ ꓖꓳ ꓡꓱ ꓠꓬꓲ ꓠꓴ ꓙꓵꓻ ꓠꓲꓹ ꓡꓰ ꓠꓴ ꓔꓯ ꓚꓱꓹ ꓗꓷꓳ꓿ ꓠꓴ ꓙꓲˍ ꓟ ꓑꓶꓸ ꓓꓴ ꓠꓴ ꓛꓳ ꓑꓸ ꓠꓬ ꓓꓻ ꓡꓰꓳ ꓐꓰ ꓐꓯ ꓖꓶˍ ꓡꓳ꓿ ꓬꓲꓼ ꓤ ꓠꓬꓲ ꓤ ꓐꓴ ꓕꓱ ꓗꓪ ꓣꓳ ꓓꓴꓽ ꓙꓽ ꓓꓴ ꓠꓬ ꓙꓵꓻ ꓠꓲꓹ ꓐꓯˍ ꓟ ꓠꓬꓲꓽ ꓫꓵꓽ ꓗꓪ ꓣꓳ ꓓꓴꓽ ꓙꓽ ꓓꓴ ꓙꓳˍ ꓡꓳ꓿ ꓬꓲ ꓪꓴꓸ ꓕꓲ ꓫꓵꓽ ꓟ ꓠꓬ ꓣꓳ ꓚꓲ ꓛꓬ ꓙꓲˍ ꓟ ꓗꓪ ꓐꓰ ꓪꓴ-ꓢ ꓠꓬ ꓬꓰ ꓐ ꓡ ꓡꓳ꓿ ꓪꓴ-ꓢ ꓠꓬ ꓮꓸ ꓫꓵˍ ꓟꓲ ꓐ ꓡ ꓢꓴ ꓥ ꓡꓳ꓿ ꓐꓯ ꓢꓲ ꓠꓬꓲ ꓚꓵ ꓚꓵ ꓚꓲ ꓛꓬ ꓪꓽ ꓘꓴˍ ꓟ ꓚꓲ ꓛꓬ ꓙꓲˍ ꓟ ꓗꓪ ꓐꓰ ꓣꓳ ꓪꓴ-ꓢ ꓡꓯꓼ ꓫꓴ ꓪ ꓡꓳ꓿ ꓝꓮꓲ ꓕꓲ ꓫꓵꓽ ꓟ ꓠꓬ ꓣꓳ ꓑ ꓕꓲ ꓔꓬ ꓢꓴ ꓮꓽ ꓐꓽ ꓮ ꓟ ꓣꓳ ꓑ ꓕꓲ ꓔꓬ ꓢꓴ ꓣꓳ ꓐꓱ ꓶ ꓪꓽ ꓘꓴ ꓙ ꓢꓴ ꓬꓲ ꓪꓽ ꓪꓽ ꓘꓴ ꓙˍ ꓟ ꓗꓪ ꓐꓰ ꓣꓳ ꓠꓬ ꓣꓱꓽ ꓛꓰ ꓟꓶ ꓫꓵꓽ ꓙꓳˍ ꓡꓳ꓿ ꓔꓯ ꓥꓳ ꓣꓳ ꓠꓻ ꓔꓬ ꓒꓬꓽ ꓔꓬ ꓕꓯ ꓣꓳ ꓪꓽ ꓘꓴ ꓟꓽ ꓐ ꓡ ꓕꓯ ꓮꓸ ꓫꓵˍ ꓟꓲ ꓬꓰ ꓟꓽ ꓐ ꓡ ꓕꓯ ꓣꓳ ꓠꓬ ꓠꓱꓸ ꓐꓯꓼ ꓢꓴ ꓙꓵꓻ ꓠꓲꓹ ꓗꓪ ꓐꓰ ꓢꓯꓼ ꓓꓽ ꓪ ꓫꓵꓽ ꓙꓳˍ ꓡꓳ꓿ ꓣꓳ ꓠꓬ ꓠꓱꓸ ꓐꓯꓼ ꓢꓴ ꓪꓴ-ꓢ ꓔꓯ ꓪꓽ ꓘꓴ ꓖꓶˍ ꓟ ꓗꓪ ꓐꓰ ꓢꓯꓼ ꓓꓽ ꓪ ꓫꓵꓽ ꓪꓴ-ꓢ ꓠꓬ ꓬꓲ ꓪꓽ ꓙꓵꓻ ꓠꓲꓹ ꓔꓯ ꓡꓳꓸ ꓢꓲ ꓫꓬꓹ ꓓꓻ ꓡꓰꓳ ꓫꓵꓽ ꓙꓳˍ ꓡꓳ꓿ ꓕꓱ ꓟ ꓠꓬ ꓮꓽ ꓘꓶꓸ ꓐꓲꓽˍ ꓟ ꓮꓽ ꓘꓶꓸ ꓣꓱꓽ ꓛꓰ ꓟꓶˍ ꓟ ꓣꓳ ꓐꓱ ꓶ ꓢꓯꓼ ꓪꓽ ꓟꓶˍ ꓟ ꓙꓵꓻ ꓠꓲꓹ ꓥ ꓡꓳ꓿ ꓬꓲꓼ ꓤ ꓠꓬꓲ ꓤ ꓐꓳ ꓣꓳ ꓠꓬ ꓟꓲ ꓠꓯ ꓕꓱ ꓟ ꓗꓪ ꓕꓲ ꓣꓳ ꓕꓲ ꓪꓽ ꓡꓰ ꓟꓽ ꓔꓬ꓿ ꓮꓽ ꓟꓬꓹ ꓐꓰ ꓔꓬ ꓟ ꓑꓶꓸ ꓓꓴ ꓣꓳ ꓠꓬ ꓕꓲ ꓣꓳ ꓛꓳꓽ ꓕꓲ ꓣꓳ ꓠꓲꓹ ꓧꓳ ꓢꓲꓽ ꓧꓳ ꓢꓲ ꓠꓬꓲ ꓕꓲ ꓣꓳ ꓐꓱ ꓶ ꓕꓲ ꓣꓳ ꓪꓽ ꓘꓴ ꓙ ꓖꓶ ꓠꓹ ꓟ ꓟꓲ ꓶꓻ ꓙꓳˍ ꓡꓳ꓿ ꓖꓳ ꓡꓱ ꓠꓬꓲ ꓬꓲꓼ ꓤ ꓠꓬꓲ ꓤ ꓐꓳ ꓣꓳ ꓥ ꓟꓲ ꓣꓳ ꓚꓲ ꓛꓬ ꓙꓵꓻ ꓠꓲꓹ ꓗꓪ ꓐꓰ ꓪꓴ-ꓢ ꓔꓯ ꓛꓳ ꓫꓱꓽˍ ꓟ ꓡꓰ ꓐꓰ ꓠꓱꓸ ꓐꓯꓼ ꓢꓴ ꓐꓱ ꓶ ꓥ ꓟꓲ ꓣꓳ ꓪꓽ ꓘꓴ ꓙ ꓖꓶ ꓠꓹ ꓟ ꓕꓲ ꓚꓱꓹ ꓐꓯ ꓠꓬ ꓠꓱꓸ ꓐꓯꓼ ꓢꓴ ꓙꓵꓻ ꓠꓲꓹ ꓗꓪ ꓐꓰ ꓣꓳ ꓢꓯꓸ ꓓꓻˍ ꓟ ꓡꓰ ꓐꓰ ꓣꓳ ꓙꓵꓻ ꓠꓲꓹ ꓗꓪ ꓐꓯˍ ꓟꓲ ꓠꓱꓸ ꓐꓯꓼ ꓢꓴ ꓢꓯꓸ ꓔꓬ ꓐ ꓡ ꓠꓹ ꓟ ꓣꓳ ꓢꓯꓸ ꓕꓴ ꓙꓲ ꓡꓯ ꓫꓸ ꓟꓳ꓿ ꓔꓯꓹ ꓝꓸ ꓢꓲ ꓠꓬꓲ ꓒꓳ-ꓡꓳ ꓬꓰ ꓟꓲ ꓡꓰ ꓐꓯ ꓟꓸ ꓖꓶ ꓩꓴ ꓡ ꓟ ꓘꓴ ꓜꓲ ꓞꓳ ꓚ ꓟꓲ ꓔꓯ ꓠ ꓠꓹ ꓓꓴ ꓬꓲ ꓡꓯ꓿ RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓝꓮꓲ ꓕꓲ ꓧꓪ ꓘꓴ ꓜꓲ ꓞꓳ ꓚ ꓟꓲ ꓗꓪ ꓐꓰ ꓔꓲ ꓒ ꓪꓸ ꓔꓲ ꓬꓳ-ꓦ ꓒꓳ-ꓡꓳ ꓠꓬꓲ ꓔꓯ ꓟꓽ ꓙꓲ ꓢꓴ ꓐꓴ ꓡꓰ ꓢꓰꓼ ꓠꓹ ꓟ ꓐꓱ ꓚꓳ ꓣꓴ ꓓꓶꓽˍ ꓟ ꓚꓱꓹ ꓥ ꓡꓳ꓿ ꓔꓲ ꓒ ꓪꓸ ꓔꓲ ꓬꓳ-ꓦ ꓒꓳ-ꓡꓳ ꓠꓬꓲ ꓠꓬ ꓘꓴ ꓜꓲ ꓞꓳ ꓔꓯ ꓧꓳꓽ ꓪꓴꓸ ꓟꓴˍ ꓟ ꓙꓵꓹ ꓗꓪ 1981 ꓘꓳꓼ 5 ꓦ ꓟ 13 ꓠꓬꓲ ꓕꓯ ꓪ-ꓔꓲ-ꓗꓷ ꓗꓪ ꓫꓬꓹ ꓦ ꓟ ꓝꓲ ꓓꓴ ꓒꓲ-ꓕꓱ ꓪꓽ ꓘꓴ ꓦꓲ ꓗꓪ ꓟꓴꓽ ꓗꓴꓸ ꓓꓴ ꓓꓴ ꓗꓪ ꓐꓰ ꓜꓲꓼ ꓡ ꓟ ꓘꓴ ꓜꓲ ꓞꓳ ꓐꓴ ꓔꓯ ꓫꓸ ꓕꓱ ꓠꓹ ꓟ ꓐꓱ ꓶ ꓡ ꓟ ꓙꓵꓹ ꓗꓪ ꓟꓽ ꓙꓲ ꓒ ꓕꓲ ꓪꓽ ꓥ ꓟ ꓟꓳ-ꓦ-ꓟꓯꓸ ꓮ-ꓡꓲ ꓮ-ꓖ ꓟꓲ ꓔ ꓢꓴ ꓠꓬ ꓔꓲ ꓒ ꓪꓸ ꓔꓲ ꓬꓳ-ꓦ ꓒꓳ-ꓡꓳ ꓠꓬꓲ ꓔꓯ ꓑꓳꓸ ꓡ ꓛꓴꓸ ꓡꓰ ꓐꓶꓽ ꓗꓷꓳ꓿ ꓟꓽ ꓙꓲ ꓒ ꓥ ꓟ ꓟꓳ-ꓦ-ꓟꓯꓸ ꓮ-ꓡꓲ ꓮ-ꓖ ꓠꓬ ꓟꓽ ꓙꓲ ꓢꓴ ꓜꓴ ꓥ ꓟ Grey Wolves ꓟꓲ ꓔ ꓟ ꓟꓽ ꓙꓲ ꓢꓴ ꓜꓴ ꓗꓪ ꓐꓰ ꓟꓯꓼ ꓒ ꓕꓲ ꓪꓽ ꓟꓲ ꓥ ꓡꓳ꓿ ꓟꓽ ꓙꓲ ꓒ ꓟꓳ-ꓦ-ꓟꓯꓸ ꓮ-ꓡꓲ ꓮ-ꓖ ꓡꓰ ꓐꓶꓽ ꓗ ꓟ ꓡ ꓛꓴꓸ ꓑꓳ ꓠꓬ ꓔꓲ ꓒ ꓪꓸ ꓔꓲ ꓬꓳ-ꓦ ꓒꓳ-ꓡꓳ ꓠꓬꓲ ꓦꓯꓸ ꓟ ꓗꓪ ꓜꓯꓼ ꓡꓰ ꓟ ꓑꓶꓸ ꓓꓴ ꓠꓬꓲ ꓢꓲꓽ ꓥ ꓟꓲ ꓮꓽ ꓟꓬꓹ ꓓꓳ ꓡꓰ ꓪ꓿ ꓔꓲ ꓒ ꓪꓸ ꓔꓲ ꓬꓳ-ꓦ ꓒꓳ-ꓡꓳ ꓠꓬꓲ ꓦꓯꓸ ꓟ ꓗꓪ ꓮꓽ ꓟꓬꓹ ꓛꓲ ꓑꓳ ꓡ ꓛꓴꓸ ꓡꓳ ꓜꓯꓼ ꓡꓰ ꓟ ꓑꓶꓸ ꓓꓴ ꓠꓬꓲ ꓢꓲꓽ ꓥ ꓟꓲ ꓮꓽ ꓟꓬꓹ ꓛꓲ ꓓꓳ ꓡꓰꓳ꓿ ꓗꓳ ꓡꓱ ꓥ ꓟ ꓪꓴꓸ ꓠꓬꓲ ꓔꓲ ꓒ ꓪꓸ ꓔꓲ ꓬꓳ-ꓦ ꓒꓳ-ꓡꓳ ꓠꓬꓲ ꓔꓯ ꓠꓻ ꓫꓬꓹ ꓠꓹ ꓟ ꓐꓱ ꓶ ꓮꓲ-ꓔꓲ-ꓡꓲ ꓗꓴꓷꓼ ꓖ-ꓟ-ꓡꓲ ꓟꓲ ꓔ ꓟ ꓠꓯꓸ ꓞꓲ ꓦꓲ ꓗꓪ ꓬꓲ ꓙꓵꓹ ꓥꓪꓽ ꓙꓵꓹ ꓠꓻ ꓫꓬꓹ ꓢꓲ ꓠꓬꓲ ꓔꓲ ꓒ ꓪꓸ ꓔꓲ ꓬꓳ-ꓦ ꓒꓳ-ꓡꓳ ꓠꓬꓲ ꓠꓬ ꓢꓯꓸ ꓟ ꓝꓸ ꓡꓰˍ ꓟ ꓥ ꓡꓳ꓿ ꓔꓲ ꓒ ꓪꓸ ꓔꓲ ꓬꓳ-ꓦ ꓒꓳ-ꓡꓳ ꓠꓬꓲ ꓠꓬ ꓬꓲ ꓔꓯ ꓠꓻ ꓫꓬꓹ ꓔꓬ ꓟ ꓙꓵꓹ ꓗꓪ ꓔꓲ ꓒ ꓪꓸ ꓔꓲ ꓖꓪꓽ ꓔ ꓟ ꓐꓯ ꓞꓲꓼ ꓔꓯ ꓟꓽ ꓣꓲ ꓠꓹ ꓟ ꓐꓱ ꓶ ꓠꓻ ꓫꓬꓹ ꓢꓴ ꓟꓸ ꓒ ꓓꓽ ꓐꓴ ꓔꓯ ꓐꓯ ꓟꓸ ꓖꓶˍ ꓟ ꓥ ꓡꓳ꓿ ꓔꓲ ꓒ ꓪꓸ ꓔꓲ ꓬꓳ-ꓦ ꓒꓳ-ꓡꓳ ꓠꓬꓲ ꓠꓻ ꓓꓴˍ ꓟ ꓗꓪ ꓐꓰ ꓓꓻ ꓡꓰˍ ꓟ ꓗꓸ ꓠꓯꓸ ꓠꓬ ꓔꓲ ꓒ ꓪꓸ ꓔꓲ ꓬꓳ-ꓦ ꓒꓳ-ꓡꓳ ꓠꓬꓲ ꓬꓲ ꓢꓯꓼ ꓟ ꓔꓯ ꓚꓱꓹ ꓙ ꓢꓴ ꓠꓬ The Lady of Fatima ꓟꓬ ꓟ ꓩ-ꓓꓲ-ꓟ ꓡꓳ ꓒꓱ ꓗꓪ ꓐꓰ ꓟꓸ ꓟ ꓟ-ꓡꓲ ꓗꓪ ꓐꓰ ꓬꓲꓻ ꓙ ꓡꓳ ꓐꓰ ꓔꓲ ꓒ ꓪꓸ ꓔꓲ ꓬꓳ-ꓦ ꓒꓳ-ꓡꓳ ꓠꓬꓲ ꓠꓬ ꓐꓯ ꓛꓱ ꓐꓯ ꓑꓶ ꓗꓷ ꓟ ꓥ ꓡꓳ꓿ ꓔꓲ ꓒ ꓪꓸ ꓔꓲ ꓬꓳ-ꓦ ꓒꓳ-ꓡꓳ ꓠꓬꓲ ꓔꓯ ꓪ-ꓔꓲ-ꓗꓷ ꓡꓳ ꓒꓱ ꓗꓪ ꓫꓬꓻ ꓦ ꓟ ꓝꓲ ꓓꓴ ꓒꓲ-ꓕꓱ ꓪꓽ ꓘꓴ ꓦꓲ ꓗꓪ ꓟꓽ ꓙꓲ ꓢꓴ ꓟꓳ-ꓦ-ꓟꓯꓸ ꓮ-ꓡꓲ ꓮ-ꓖ ꓡꓰ ꓡ ꓛꓴꓸ ꓑꓳ ꓗꓪ ꓐꓰ ꓐꓶꓽ ꓗꓷ ꓟ ꓠꓬ ꓮꓽ ꓟꓬꓹ ꓛꓲ ꓓꓴꓽ ꓙꓽ ꓟꓶ ꓓꓴ ꓕꓲ ꓟ ꓟꓲꓽ ꓥ ꓡꓳ꓿ ꓮꓸ ꓫꓵ ꓪꓴꓸ ꓠꓬꓲ ꓥ ꓐꓯ ꓠꓬ ꓔꓲ ꓒ ꓪꓸ ꓔꓲ ꓬꓳ-ꓦ ꓒꓳ-ꓡꓳ ꓠꓬꓲꓽ ꓔꓯ ꓟꓽ ꓙꓲ ꓢꓴ ꓐꓴ ꓡꓰ ꓢꓰꓼ ꓠꓹ ꓟ ꓐꓱ ꓶ ꓬꓰˍ ꓟ ꓦꓬꓼ ꓠꓬꓲ ꓠꓬ ꓗꓳꓸ ꓗꓷ ꓟ 60 ꓘꓳꓼ ꓕꓯ ꓑꓲ-ꓓꓲ-ꓗꓴꓷꓼ ꓩ-ꓓꓲ-ꓟ ꓗꓪ ꓤ ꓠꓱ ꓤ ꓫ ꓪꓽ ꓔꓯ ꓢꓲ ꓒꓽ ꓬꓰ-ꓢꓴ ꓬꓲ ꓟꓹ ꓟ ꓟ-ꓡꓲ ꓡꓰ ꓒꓬꓱꓽ ꓟꓳꓸ ꓖꓶˍ ꓟ ꓪꓴꓸ ꓠꓬꓲ ꓥ ꓡꓳ꓿ ꓖꓳ ꓡꓱ ꓥ ꓟ ꓪꓴꓸ ꓠꓬꓲ ꓔꓲ ꓒ ꓪꓸ ꓔꓲ ꓬꓳ-ꓦ ꓒꓳ-ꓡꓳ ꓠꓬꓲꓽ ꓠꓬ ꓢꓲ ꓒꓽ ꓬꓰ-ꓢꓴ ꓬꓲ ꓟꓹ ꓟ ꓟ-ꓡꓲ ꓡꓰ ꓬꓲ ꓔꓯ ꓪꓽ ꓘꓴ ꓙ ꓬꓲꓼ ꓙ ꓔ ꓙˍ ꓟ ꓪꓴꓸ ꓠꓬꓲ ꓬꓲ ꓠꓬ ꓟꓲ ꓠꓯ ꓗꓪ ꓝꓮꓲ ꓜꓶꓻ ꓫꓵꓻ ꓟꓬ ꓫꓸ ꓟ ꓥ ꓡꓳ ꓐꓰ ꓔꓲ ꓒ ꓪꓸ ꓔꓲ ꓠꓬ ꓙꓲˍ ꓟ ꓥ ꓡꓳ꓿ ꓔꓲ ꓒ ꓪꓸ ꓔꓲ ꓬꓳ-ꓦ ꓒꓳ-ꓡꓳ ꓠꓬꓲꓽ ꓡꓰ ꓐꓯ ꓖꓶˍ ꓟ ꓫꓸ ꓕꓱ ꓘꓶꓽ ꓠꓬ ꓥꓪ ꓔꓯ ꓟꓽ ꓙꓲ ꓢꓴ ꓡꓰ ꓡꓽ ꓞꓳ ꓑꓳ ꓗꓪ ꓐꓰ ꓫꓵꓻ ꓠꓹ ꓟ ꓐꓱ ꓶ ꓬꓰˍ ꓥ ꓟꓲ ꓢꓲ ꓒꓽ ꓬꓰ-ꓢꓴ ꓬꓲ ꓟꓹ ꓟ ꓟ-ꓡꓲ ꓡꓰ ꓥꓪ ꓔꓯ ꓬꓲꓻ ꓙ ꓔ ꓙˍ ꓟ ꓪꓴꓸ ꓠꓬꓲ ꓥꓪ ꓠꓬ ꓠꓬꓲꓸ ꓠꓬꓲ ꓗꓪ ꓛꓲ ꓦꓬꓼ ꓠꓬꓲ ꓫꓸ ꓟ ꓥ ꓡꓳ ꓐꓰ ꓔꓲ ꓒ ꓪꓸ ꓔꓲ ꓬꓳ-ꓦ ꓒꓳ-ꓡꓳ ꓠꓬꓲꓽ ꓠꓬ ꓐꓯ ꓗꓷ ꓟ ꓥ ꓡꓳ꓿ ꓔꓲ ꓒ ꓪꓸ ꓔꓲ ꓬꓳ-ꓦ ꓒꓳ-ꓡꓳ ꓠꓬꓲꓽ ꓔꓯ ꓐꓶꓽ ꓗꓷ ꓟ ꓡꓽ ꓞꓳ ꓑꓳ-ꓡꓳ ꓔꓯ ꓑꓲ-ꓓꓲ-ꓗꓴꓷꓼ ꓩ-ꓓꓲ-ꓟ ꓡꓳ ꓒꓱ ꓗꓪ ꓙꓳˍ ꓟ ꓟꓹ ꓟ ꓟ-ꓡꓲ ꓐꓬꓱꓽ ꓙꓵꓽ ꓪꓴꓸ ꓛꓴꓽ ꓗꓪ ꓗꓶ ꓔ ꓟ ꓥ ꓡꓳ꓿ ꓟꓸ ꓟ ꓟ-ꓡꓲ ꓡꓰ ꓔꓲ ꓒ ꓪꓸ ꓔꓲ ꓬꓳ-ꓦ ꓒꓳ-ꓡꓳ ꓠꓬꓲꓽ ꓔꓯ ꓢꓲ ꓒꓽ ꓬꓰ-ꓢꓴ ꓙꓲ-ꓢꓴ ꓠꓯꓸꓼ ꓗꓪ ꓪꓽ ꓘꓴ ꓙˍ ꓟ ꓪꓴꓸ ꓠꓬꓲ ꓬꓲ ꓠꓬ ꓦꓬꓼ ꓠꓬꓲ ꓫꓵꓽ ꓜꓶꓻ ꓙꓳ ꓟꓬ ꓙꓳˍ ꓟ ꓥ ꓡꓳ ꓐꓰ ꓔꓲ ꓒ ꓪꓸ ꓔꓲ ꓬꓳ-ꓦ ꓒꓳ-ꓡꓳ ꓠꓬꓲꓽ ꓠꓬ ꓢꓷꓸ ꓡꓰ ꓠꓹ ꓟ ꓐꓱ ꓶ ꓬꓲ ꓔꓯ ꓐꓶꓻ ꓜꓯꓼ ꓬꓲ ꓔꓯ ꓐꓶꓻ ꓗꓷ ꓟ ꓡꓽ ꓞꓳ ꓑꓳ-ꓡꓳ ꓔꓯ ꓟꓸ ꓟ ꓟ-ꓡꓲ ꓙꓵꓽ ꓪꓴꓸ ꓛꓴꓽ ꓗꓪ ꓗꓶ ꓔ ꓟ ꓥ ꓡꓳ꓿ ꓕꓱ ꓟ ꓑꓳ-ꓡꓳ ꓠꓬ ꓠꓬꓲꓸ ꓠꓬꓲ ꓗꓪ ꓛꓲ ꓑꓲ-ꓓꓲ-ꓗꓴꓷꓼ ꓩ-ꓓꓲ-ꓟ ꓡꓳ ꓒꓱ ꓗꓪ ꓙꓳˍ ꓟ ꓥ ꓡꓳ꓿ ꓝꓮꓲ ꓝꓸ ꓢꓲ ꓠꓬꓲ ꓠꓬꓲꓽ ꓕꓱ ꓕꓲ ꓕꓱ ꓔꓯ ꓡ ꓠꓹ ꓟ ꓠꓽ ꓕꓲ ꓠꓬꓲ ꓗꓪ ꓥ ꓟꓲ ꓝꓮꓲ ꓚ ꓟꓸ ꓖꓶ ꓓꓴ ꓥꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓕꓱ ꓕꓲ ꓑꓹ ꓗꓪ ꓠꓬ ꓔꓲ ꓒ ꓙꓳ-ꓢꓯꓸ ꓞꓪ ꓔ ꓡꓰ ꓟꓵꓽ ꓘꓳꓼ ꓒꓳꓹ ꓚꓱꓹ ꓓꓯ ꓟꓳꓼ ꓐꓯ ꓟ ꓖꓶ ꓩꓴ ꓡ ꓥꓳ꓿ ꓬꓲꓼ ꓤ ꓠꓬꓲ ꓤ ꓐꓴ꓾ ꓮ ꓟꓶ ꓕꓱ ꓕꓲ ꓫꓸ ꓟ ꓬꓲꓼ ꓙꓬ ꓙꓱꓽˍ ꓟ ꓡꓴꓽ ꓓꓴ ꓧꓳꓽˍ ꓟ ꓟꓲ ꓠꓯ ꓘꓳꓼˍ ꓟ ꓔꓯ ꓣꓳꓽ ꓡꓳꓸ ꓟꓳˍ ꓡꓳ꓿ ꓮꓽ ꓟꓲ ꓫꓵꓻ ꓟꓲ ꓗꓷ ꓛꓲ ꓗꓴꓷꓼ ꓗꓪ ꓛꓲ ꓒꓴꓽ ꓔꓯ ꓟꓳꓸ ꓥ ꓟꓲ ꓝꓮꓲ ꓚꓸ ꓑꓳ ꓛꓬ ꓗꓪ ꓥ ꓟꓲ ꓝꓮꓲ ꓕꓱ ꓡꓱ ꓐꓰ ꓟꓽ ꓡꓲ ꓕꓲ ꓬꓲ ꓘꓶꓽ ꓬꓲ ꓘꓶꓽ ꓗꓪ ꓔꓬ ꓟ ꓦꓲ ꓗꓪ ꓬꓲꓻ ꓙꓬ ꓙꓱꓽ ꓔꓬ ꓟ ꓔꓯ ꓣꓳꓽ ꓡꓳꓸ ꓟꓳˍ ꓡꓳ꓿ ꓟꓽ ꓦ ꓬꓲ ꓐꓶ ꓜꓲꓼˍ ꓟ ꓑꓶꓸ ꓓꓴ ꓟꓲꓽ ꓦꓲ ꓕꓳ ꓥꓳꓽ ꓙꓳˍ ꓟ ꓑꓶꓸ ꓓꓴ ꓕꓱ ꓡꓱ ꓐꓰ ꓬꓲꓻ ꓙꓬ ꓓꓽ ꓟ ꓙꓵꓽ ꓡ ꓟ ꓔꓯ ꓣꓳꓽ ꓡꓳꓸ ꓟꓳˍ ꓡꓳ꓿ ꓕꓱ ꓡꓱ ꓐꓰ ꓬꓲꓻ ꓙꓬ ꓙꓵꓽ ꓡ ꓕꓯ ꓢꓸ ꓙꓵ ꓡꓰˍ ꓟ ꓠꓬ ꓢꓸ ꓢꓴ ꓟꓶꓽ ꓢꓴ ꓡꓴꓽ ꓥꓳ ꓟ ꓔꓯ ꓣꓳꓽ ꓡꓳꓸ ꓟꓳˍ ꓡꓳ꓿ ꓟꓽ ꓦ ꓬꓲ ꓜꓲ ꓦ ꓟ ꓟꓲꓽ ꓦꓲ ꓕꓳ ꓥꓳꓽ ꓕꓱ ꓡꓱ ꓐꓰ ꓞꓳ ꓤ ꓮꓽ ꓟꓬꓹ ꓮꓽ ꓫꓵ ꓓꓴ ꓓꓳ ꓡ ꓟ ꓠꓬ ꓣꓳꓽ ꓬꓲ ꓚꓰ ꓧꓪ ꓠꓬꓲˍ ꓕꓯ ꓣꓳꓽ ꓟꓲ ꓠꓯ ꓞꓳ ꓤ ꓠꓬ ꓮꓸ ꓫꓵ ꓜꓽ ꓜꓲꓼ ꓠꓲꓹ ꓟꓽ ꓙꓳ ꓙꓳ ꓐꓰ ꓟꓬ ꓠꓯꓸ ꓟ ꓗꓪ ꓐꓰ ꓢꓲꓹ ꓜꓲ ꓘꓶꓻ ꓠꓬꓲ ꓟꓲ ꓠꓯ ꓝꓴꓸ ꓠꓬꓲ ꓕꓱ ꓡꓱ ꓬꓰˍ ꓟ ꓑꓶꓸ ꓓꓴ ꓥꓳ ꓐꓯˍ ꓟ ꓣꓳꓽ ꓡꓳꓸ ꓟꓳˍ ꓡꓳ꓿ ꓖꓳ ꓡꓱ ꓠꓬꓲ ꓕꓱ ꓡꓱ ꓒꓬꓱꓼ ꓡ ꓕꓯ ꓬꓲ ꓟꓶꓽ ꓗꓪ ꓢꓸ ꓙꓵ ꓡꓰˍ ꓟ ꓠꓬ ꓢꓸ ꓢꓴ ꓟꓶꓽ ꓢꓴ ꓐꓰ ꓟꓲ ꓠꓯ ꓞꓳ ꓤ ꓡꓰ ꓥꓳ ꓐꓯˍ ꓟ ꓣꓳꓽ ꓢꓷꓸˍ ꓡꓳ꓿ ꓠꓬꓲꓸ ꓠꓬꓲ ꓟꓵꓽ ꓘꓳꓼ ꓐꓰ ꓢꓸ ꓕꓯ ꓟ ꓚꓱꓹ ꓗꓪ nature purifies itself ꓐꓯˍ ꓟ ꓔꓯ ꓠ ꓠꓹ ꓠꓬꓲ ꓡꓯ꓿ ꓣꓳ ꓕꓱ ꓡꓱ ꓐꓰ ꓟꓵꓽ ꓘꓳꓼ ꓟꓲ ꓠꓯ ꓕꓱ ꓟ ꓠꓬ ꓞꓳ ꓤ ꓡꓰ ꓬꓰ ꓗꓷ ꓟ ꓞꓳ ꓤ ꓡꓰ ꓠꓻ ꓡꓰ ꓝꓲˍ ꓟ ꓑꓶꓸ ꓓꓴ ꓬꓲ ꓠꓬ ꓬꓲ ꓚꓲ ꓛꓬ ꓬꓲ ꓓꓻ ꓡꓰ ꓓꓻ ꓠꓹ ꓟ ꓐꓱ ꓬꓲ ꓚꓲ ꓛꓬ ꓬꓲ ꓠꓯ ꓞꓲꓼ ꓫꓸ ꓡꓳ ꓐꓯˍ ꓟ ꓥ ꓡꓳ꓿ ꓮ ꓡꓲꓳ ꓐꓯ ꓠꓬ ꓣꓳ ꓟꓬꓽ ꓠꓬꓲ ꓐꓶꓹ ꓠꓬꓲ ꓮꓽ ꓝꓳꓸ ꓬꓯꓼ ꓗꓸ ꓚꓵ ꓫꓬꓼ ꓐꓽˍ ꓟ ꓗꓴꓷꓼ ꓗꓪ ꓟꓬꓽ ꓠꓬꓲ ꓕꓱ ꓡꓱ ꓫꓵꓽ ꓕꓯ ꓠꓬꓲ ꓔꓳꓹ ꓜꓳꓽˍ ꓡꓳ꓿ ꓢꓲ ꓜꓲ ꓬꓲ ꓒꓳꓹ ꓒꓳꓹ ꓘꓶꓻ ꓪꓴꓽˍ ꓟ ꓫꓵꓻ ꓝꓴˍ ꓟ ꓝꓮꓲ ꓟꓲ ꓠꓯ ꓞꓲ ꓝꓴˍ ꓟ ꓕꓱ ꓡꓱ ꓫꓵꓽ ꓟ ꓑꓶꓸ ꓓꓴ ꓟꓲ ꓠꓯ ꓠꓬ ꓮꓽ ꓘꓶꓸ ꓠꓻ ꓓꓴ ꓑ ꓓꓴ ꓕꓱ ꓡꓱ ꓐꓰ ꓓꓴ ꓡꓰ ꓟ ꓥ ꓡꓳ꓿ ꓖꓳ ꓡꓱ ꓠꓬꓲ ꓕꓱ ꓟ ꓔꓯ ꓞꓳ ꓤ ꓚꓳꓽ ꓞꓲ ꓤ ꓗꓽ ꓕ ꓟꓽ ꓐ ꓡ ꓕꓯ ꓟꓲ ꓠꓯ ꓠꓬ ꓬꓲ ꓚꓳꓽ ꓬꓲ ꓗꓽ ꓕ ꓡꓳ ꓐꓯˍ ꓟ ꓕꓱ ꓡꓱ ꓐꓰ ꓢꓷꓸ ꓠꓲꓹ ꓜꓳ ꓢꓴ ꓡꓰ ꓐꓯ ꓔ ꓟ ꓙꓳˍ ꓡꓳ꓿ ꓮ ꓡꓲꓳ ꓐꓯ ꓠꓬ ꓗꓸ ꓚꓵ ꓕꓱ ꓟ ꓟꓽ ꓜꓳ ꓟ ꓑꓶꓸ ꓓꓴ ꓢꓷꓸ ꓠꓲꓹ ꓜꓳ ꓢꓴ ꓙꓵꓽ ꓪ ꓜꓳ ꓢꓴ ꓠꓬ ꓬꓲ ꓪꓽ ꓮ ꓡꓲ ꓠꓲꓹ ꓫꓵ ꓮ ꓡꓲ ꓕꓱ ꓡꓱ ꓐꓰ ꓟꓲ ꓠꓯ ꓔꓯ ꓓꓵꓽˍ ꓟ ꓟꓲ ꓠꓯ ꓔꓯ ꓝꓴˍ ꓟ ꓥ ꓡꓳ꓿ ꓕꓱ ꓡꓱ ꓬꓰˍ ꓕꓯ ꓟꓲ ꓠꓯ ꓕꓱ ꓟ ꓠꓬ ꓬꓲ ꓔꓯ ꓠꓻ ꓡꓰ ꓕꓯ ꓬꓲ ꓔꓯ ꓠꓻ ꓡꓰ ꓝꓲˍ ꓟ ꓬꓲ ꓔꓯ ꓬꓲ ꓑ ꓓꓴ ꓡꓰ ꓝꓲˍ ꓟ ꓔꓯ ꓬꓲ ꓠꓬ ꓬꓲ ꓚꓲ ꓛꓬ ꓬꓲ ꓞꓲꓽˍ ꓡꓳ꓿ ꓮ ꓡꓲ ꓐꓰ ꓞꓲꓽˍ ꓡ ꓟꓽ ꓦ ꓜꓲˍ ꓟ ꓗꓪ ꓐꓰ ꓥ ꓟꓲ ꓡꓴꓽ ꓓꓴ ꓧꓳꓽˍ ꓟ ꓟꓲ ꓠꓯ ꓘꓪꓽˍ ꓟ ꓗꓪ ꓐꓰ ꓥ ꓟꓲ ꓕꓱ ꓡꓱ ꓐꓰ ꓬꓲ ꓚꓲ ꓛꓬ ꓬꓲ ꓬꓰˍ ꓡꓳ ꓐꓯˍ ꓟ ꓔꓯ ꓣꓳ ꓢꓷꓸ ꓪˍ ꓡꓳ꓿ ꓖꓳ ꓡꓱ ꓠꓬꓲ ꓬꓲꓼ ꓤ ꓠꓬꓲ ꓤ ꓐꓴꓳ꓾ ꓟꓸ ꓟ ꓟꓲ ꓠꓯ ꓐꓰ ꓣꓳ ꓐꓯ ꓕꓯ ꓬꓲ ꓠꓬ ꓬꓲ ꓚꓬ ꓫꓬꓼ ꓟꓬ ꓙꓳˍ ꓡꓳ ꓐꓯˍ ꓟ ꓣꓳ ꓢꓷꓸ ꓠ ꓗꓹ ꓡꓳ꓿ ꓪꓴ-ꓢ ꓠꓬ ꓟꓲ ꓠꓯ ꓞꓳ ꓤ ꓔꓯ ꓟꓲ ꓠꓯ ꓔꓯ ꓗꓪꓽ ꓫꓵꓼ ꓠꓹ ꓟ ꓐꓱ ꓶ ꓠꓬꓲ ꓡꓳꓸ ꓠꓹ ꓟ ꓐꓱ ꓶ ꓶꓼ ꓖꓶ ꓔ ꓟ ꓡꓰ ꓐꓰ ꓢꓲ ꓒꓽ ꓬꓰ-ꓢꓴ ꓔꓯ ꓙꓲ-ꓢꓴ ꓠꓴ ꓥꓪ ꓠꓬ ꓮ ꓡꓲ ꓐꓰ ꓟꓲ ꓠꓯ ꓕꓱ ꓟ ꓔꓯ ꓗꓪꓽ ꓫꓵꓼ ꓠꓹ ꓟ ꓐꓱ ꓶ ꓶꓼ ꓣꓴˍ ꓡ ꓶꓼ ꓣꓴ ꓐ ꓡ ꓡ ꓐꓯˍ ꓟ ꓣꓳ ꓓꓵꓽ ꓙꓽ ꓠꓬꓲ ꓡꓯ ꓮꓽ ꓙꓵ ꓢꓴ ꓔꓯ ꓢꓸ ꓟꓳ꓿ ꓠꓯꓼ ꓠꓯꓼ ꓟꓲ ꓟꓲ ꓓꓳ ꓡ ꓗꓪ ꓐꓰ ꓟꓶꓽ ꓘꓶꓽ ꓟꓲ ꓟꓲ ꓣꓳ ꓓꓵꓽ ꓡꓬ ꓗꓪ ꓛꓲ ꓥꓪ ꓠꓴ ꓔꓯ ꓡꓰ ꓡꓳ ꓠꓬ ꓔꓬ ꓟꓲ ꓟꓽ ꓟꓳꓻ ꓡ ꓐꓳ꓿ ꓘꓶꓽ ꓫꓵꓽ ꓠꓲ ꓠꓲ ꓢꓲ ꓪꓰ ꓪꓰ ꓖꓴ ꓪꓰ ꓘꓶꓽ ꓐꓳ ꓙꓲ ꓔ ꓟ ꓖ ꓒꓬꓹ ꓗꓪ ꓕꓲ ꓣꓳ ꓔꓯ ꓡꓰ ꓡꓳ ꓠꓬ ꓗꓳ ꓠꓴ ꓟꓽ ꓛꓲ ꓡ ꓟ ꓥꓪ ꓠꓲꓹ ꓟ ꓠꓯꓸ ꓗꓪ ꓠꓲꓹ ꓫꓸ ꓠꓲ ꓔꓯ ꓕꓱ ꓔꓯ ꓡ ꓟ ꓟꓴ ꓗꓴ ꓐꓰ ꓟꓬ ꓟꓲ ꓛꓰ ꓣꓴ ꓔꓯ ꓔꓯ ꓡ ꓟ ꓟꓶ ꓦ ꓢꓲ ꓥꓪ ꓠꓲꓹ ꓟ ꓠꓹ ꓠꓹ ꓥꓳ ꓢꓯꓼ ꓟꓶ ꓦ ꓠꓯ ꓦ ꓜꓲ ꓕꓳ ꓥꓳ ꓙꓱ ꓔꓬ ꓟ ꓡꓰ ꓥꓪ ꓥꓳ ꓠꓲꓹ ꓫꓸ ꓠꓲ ꓟꓬ ꓐꓲ ꓬꓰ ꓟ ꓡꓳ ꓗꓹ ꓙꓲ ꓛꓬ ꓡꓳ ꓠꓲꓹ ꓠꓲ ꓢꓳ ꓥꓪ ꓐꓱ ꓶ ꓚꓱꓹ ꓟꓶ ꓓꓴ ꓟ ꓠꓲꓹ ꓟ ꓫꓸ ꓓꓴ ꓶ ꓤ ꓤ ꓗꓷ ꓡꓬ ꓟꓲ ꓕꓲ ꓧꓪꓹ ꓧꓪꓹ ꓠꓲꓹ ꓟꓳꓻ ꓕꓯ ꓠꓲꓹ ꓣꓳ ꓡꓳ ꓐꓯ ꓥ ꓟꓲ ꓠꓲꓹ ꓟ ꓠꓹ ꓠꓹ ꓢꓲ ꓙꓬ ꓔꓬ ꓢꓲ ꓓꓵꓽ ꓙꓽ ꓬꓲ ꓠꓬ ꓦ ꓐꓲ ꓙꓳˍ ꓟ ꓡꓰ ꓥꓪ ꓙꓵꓻ ꓔ ꓡꓳ꓿ ꓠꓴ ꓡꓳ ꓗꓪ ꓡ ꓓꓴ ꓟ ꓥꓳ ꓡꓳ ꓔ ꓟ ꓥꓪ ꓠꓲꓹ ꓟ ꓠꓯꓸ ꓗꓪ ꓠꓲꓹ ꓫꓸ ꓠꓲꓹ ꓔꓯ ꓕꓱ ꓔꓯ ꓡ ꓟ ꓟꓴ ꓗꓴ ꓐꓰ ꓟꓬ ꓟꓲ ꓛꓲ ꓓꓴ ꓔꓯ ꓔꓯ ꓡ ꓟ ꓟꓶ ꓦ ꓢꓲ ꓥꓪ ꓠꓲꓹ ꓟ ꓠꓽ ꓠꓽ ꓥꓳ ꓫꓬ ꓟꓶ ꓦ ꓠꓯ ꓦ ꓠꓴ ꓕꓳ ꓥꓳ ꓙꓱ ꓔꓬ ꓟ ꓡꓰ ꓥꓪ ꓥꓳ ꓠꓲꓹ ꓫꓸ ꓠꓲꓹ ꓟꓬ ꓐꓲ ꓬꓰ ꓟ ꓡꓳ ꓗꓹ ꓚꓱꓹ ꓛꓬ ꓡꓳ ꓠꓲꓹ ꓠꓲꓹ ꓢꓴ ꓥꓪ ꓐꓱ ꓙꓱ ꓟꓶ ꓓꓴ ꓥꓪ ꓠꓲꓹ ꓟ ꓫꓸ ꓓꓴ ꓶꓼ ꓤ ꓤ ꓘꓶꓻ ꓡꓬ ꓟꓲ ꓕꓲ ꓧꓪꓹ ꓧꓪꓹ ꓠꓲꓹ ꓥꓪ ꓕꓯ ꓠꓲꓹ ꓣꓳ ꓡꓳ ꓐꓯ ꓥ ꓟꓲ ꓠꓲꓹ ꓟ ꓠꓽ ꓠꓽ ꓢꓲ ꓙ ꓔꓬ ꓢꓲ ꓥꓪ ꓥꓳ ꓠꓲꓹ ꓫꓸ ꓠꓲꓹ ꓟꓬ ꓐꓲ ꓬꓰ ꓟ ꓡꓳ ꓗꓹ ꓚꓱꓹ ꓛꓬ ꓡꓳ ꓠꓲꓹ ꓠꓲꓹ ꓢꓴ ꓥꓪ ꓐꓱ ꓙꓱ ꓟꓶ ꓓꓴ ꓥꓪ ꓠꓲꓹ ꓟ ꓫꓸ ꓓꓴ ꓶꓼ ꓤ ꓤ ꓗꓷ ꓡꓬ ꓟꓲ ꓕꓲ ꓧꓪꓹ ꓧꓪꓹ ꓠꓲꓹ ꓥꓪ ꓕꓯ ꓠꓲꓹ ꓣꓳ ꓡꓳ ꓐꓯ ꓥ ꓟꓲ ꓠꓲꓹ ꓟ ꓠꓽ ꓠꓽ ꓢꓲ ꓙ ꓔꓬ ꓢꓲ ꓠꓲꓹ ꓣꓳ ꓡꓳ ꓐꓯ ꓥ ꓟꓲ ꓠꓲꓹ ꓟ ꓠꓽ ꓠꓽ ꓢꓲ ꓙ꓿ ꓠꓬꓲ ꓠꓬꓲ ꓟ ꓡꓲ ꓢꓴ ꓢꓯꓼ ꓙꓱ ꓐꓴ ꓔꓯ ꓐꓯ ꓟꓸ ꓗ ꓡ ꓢꓴ ꓥꓪ ꓠꓬ ꓢꓲ ꓢꓲ ꓡꓬ ꓗꓴ ꓢꓲ ꓟꓲ ꓥ ꓡꓳ꓿ ꓠꓽ ꓠꓹ ꓢꓯꓼ ꓖꓶ ꓙ ꓔꓬ ꓢꓴ ꓬꓲꓼ ꓤ ꓠꓬꓲ ꓤ ꓐꓴ ꓮꓽ ꓙꓵ ꓔꓯ ꓪꓴ-ꓢ ꓡꓰ ꓶꓼ ꓥꓳ ꓙꓴ ꓖꓶ ꓝꓲ꓿ ꓮꓽ ꓙꓵ ꓢꓴ ꓧꓪ ꓧꓪ ꓔꓬ꓿